ᑐᙵᓱᒋᑦᓯ ᐃᓄᒃᓱᒃ ᑕᑯᒃᓴᐅᓂᐊᓕᕐᒥᖕᒪᑦ, ᐅᕙᖓ Sam ᐃᖅᑲᓕᖅ. February 14, 1992-ᒥ Susan ᑐᓗᒃᑐᖅ ᓇᒡᓕᖕᓂᕐᒧᑦ ᐃᓱᒪᑉᓗᓂ ᐱᓱᒋᐊᓚᐅᖅᓯᒪᖕᒪᑦ. ᑕᒪᒃᑯᐊ ᐊᔪᖅᓴᖅᑐᑦ ᓂᕿᑖᕐᕕᒃᓴᖓᓐᓂᒃ ᐱᒋᐊᖅᑎᑦᑎᔪᖕᓇᕐᒪᖔᕐᒥ ᑕᒡᕙᓂ ᖃᒪᓂᑦᑐᐊᕐᒥ. ᑕᒡᕙ ᓇᒡᓕᖕᓂᕐᒧᑦ ᐱᓱᒃᑐᖅ Martin ᕿᓚᒃ ᐋᖅᑭᒃᓱᓚᐅᖅᑕᖓ ᑕᐅᑐᓚᐅᕐᒥᓚᕗᑦ. ᐃᒫ, ᐅᕙᑉᑎᖕᓂᙶᖅᖢᑕ ᑕᓴᒧᖓ ᓯᑯᒫᖅᐸᓪᓕᐊᓕᖅᖢᑕ ᐃᓄᖃᕐᓂᐊᕐᒪᖔᑦ ᐃᓱᒪᓗᐊᙱᓚᐅᖅᑐᖓ ᐅᑉᓛᒐᔮᒃᑯᑦ ᑕᓴᒧᙵᓚᐅᕋᑉᑕ. ᑭᓯᐊᓂ ᐅᑕᖅᑭᔪᖃᓕᐊᓂᖕᓂᖅᓱᓂ ᐊᒥᓱᒥᐊᑦᑑᓚᐅᖅᑐᑦ. ᐃᑉᐱᓐᓇᖅᑐᑦᑑᒻᒪᑦ ᐃᑲᔪᖅᑐᐃᔪᑦ ᖃᐅᔨᒪᓐᓇᖅᖢᑎᒃ. ᖃᓄᕐᓘᓐᓃᑦ ᓂᑉᓕᕆᐊᒃᓴᖅ ᓇᓗᓇᖅᑑᔭᓚᐅᖅᑐᖅ. ᐃᓱᒫᓗᒡᔪᐊᙱᑕᐃᓐᓇᖅᑐᖓ ᑭᓯᐊᓂ ᐱᓱᒍᐊᖅᖢᖓ ᐃᓱᒪᓗᐊᓚᐅᖅᑐᖓ. ᐅᓇ ᐱᔪᒪᔭᕋ ᑲᔪᓯᑦᓯᐊᖁᓚᐅᕋᑉᑯ ᐊᒻᒪᓗ ᐱᐊᓂᒍᐊᖅᖢᒍ. ᐅᕐᓘᓐᓃᑦ ᐱᓱᒍᐊᓕᖅᑐᖓ ᐅᑕᖅᑭᙳᓕᖅᑑᔭᓚᐅᖅᑐᖓ. So many things to write about. Sometimes the question is how do I write all the words I need to say? Should I lie or should I write about the times that I was right in telling you the world has really changed? Help me out, please, Lord. Oh, make me understand just who I am and where I am going. Help me out, please, Lord. Oh, make me understand ᐃᑲᔪᖅᑐᐃᔪᑦ ᖃᐅᔨᒪᓐᓇᖅᖢᑎᒃ. ᖃᓄᕐᓘᓐᓃᑦ ᓂᑉᓕᕆᐊᒃᓴᖅ ᓇᓗᓇᖅᑑᔭᓚᐅᖅᑐᖅ. Susan ᑐᓗᒃᑐᖅ ᑕᐃᒪ ᑕᒫᓂ ᐅᑭᐅᖃᖅᑐᖅ ᐃᓄᐃᑦ ᓯᑕᒪᑦ ᐊᒡᒐᐃᑦ ᐊᑕᐅᓯᕐᒥᓪᓗ. ᑕᐃᒪ ᒪᕐᕉᓐᓂᒃ ᓄᑕᕋᓴᖅᑐᖅ. ᑕᐅᕙᓂ ᐃᓅᓚᐅᖅᓯᒪᔪᖅ ᐊᒡᓕᕐᓇᖅᑐᒥ ᑕᒫᓂ ᖃᒪᓂᑦᑑᑉᓗ ᑲᖏᖅᖠᓂᐅᑉᓗ ᐊᑯᓐᖓᓐᓂ. ᑕᐃᒪᓕ ᑕᒪᐅᖓ ᖃᒪᓂᑦᑐᐊᕐᒧᑦ ᓅᓚᐅᖅᓯᒪᔪᖅ ᑕᒫᓂ ᐅᑭᐅᖃᖅᖢᓂ 10-ᓂᓪᓗ ᒪᕐᕉᖕᓂᓪᓗ. ᑖᒃᑯᐊ ᐊᖓᔪᖅᑳᖏᑦ ᓱᓕ ᑕᐅᕙᓂ ᐊᒡᓕᕐᓇᖅᑐᒥ ᓄᓇᖃᖅᐸᒃᑎᓪᓗᒋᑦ. Susan ᑐᓗᒃᑐᕐᓕ ᑕᐃᒪ ᐱᓱᒋᐊᓚᐅᖅᓯᒪᔪᖅ ᑕᐃᑯᖓ ᓈᓴᒧᑦ February 14, 1992-ᖑᑎᓪᓗᒍ ᐅᑉᓛᒃᑯᑦ ᑕᒫᓂ ᑕᔭᓛᕐᒧᐊᖅᑎᓪᓗᒍ. ᑕᒪᑐᒥᒪ ᐱᔾᔪᑎᖃᖅᖢᓂ ᑕᒪᒃᑯᐊ ᐊᔪᖅᓴᖅᑐᑦ ᑕᒫᓂ ᖃᒪᓂᑦᑐᐊᕐᒥ ᖃᓄᖅ ᐋᖅᑭᒃᓯᔾᔪᑎᔪᓐᓇᙱᒻᒪᖔᒋᑦ ᓂᕿᑖᕐᕕᒃᓴᓂᒃ ᐊᒻᒪᓗ ᑮᓇᐅᔭᓂᒃ ᖃᓄᖅ ᐃᑲᔪᕈᑎᒃᓴᓂᒃ ᓴᖅᑭᑦᑎᔪᓐᓇᙱᒻᒪᖔᕐᒥ. ᐆᒃᑑᑎᖃᖅᑑᓪᓗᐊᖅᑐᖓ ᐊᒥᓱᑦᑐᐃᑦ ᐊᔪᖅᓴᖅᐸᓕᕐᒪᑕ ᒫᓂ ᐃᓄᐃᑦ ᓄᓈᓐᓂ ᐱᓕᕆᓂᖃᕋᓗᐊᖅᖢᑎᒍ ᒫᓂ ᓂᐅᕕᐊᒃᓴᕗᑦ ᐊᑭᑐᔪᒃᔪᐊᑦᑑᒻᒪᑕ. ᒪᑯᐊᓗ ᐅᐃᖃᙱᑦᑐᑦ, ᓄᑕᕋᖃᓕᖅᑐᑦ, ᓂᖃᐃᑑᑏᓐᓇᖅᑎᒍᑦ. ᓂᕿᖃᕐᓂᓗᒃᑐᖅ ᓈᒻᒪᑎᐊᓂᑉᐸᙱᑦᑐᖅ, ᑐᒃᓯᕋᕐᕕᒃᓴᖃᖅᐸᙱᑦᑐᓪᓘᓐᓃᑦ ᓇᑭᑦ ᓂᕿᑖᕈᐊᕋᔭᕐᒪᖔᕐᒥ, ᑮᓇᐅᔭᖃᙱᖦᖢᑎᒡᓗ ᑕᒪᒃᑯᐊ ᐱᔾᔪᑎᒋᓚᐅᒃᑲᑦᑕ. ᓈᓴᕐᓕ ᑕᐃᒪ ᑕᒫᓂ 25 miles-ᒥᑦ ᐅᖓᓯᖕᓂᖃᖅᑐᖅ ᖃᒪᓂᑦᑑᑉ ᓂᒋᐊᓂ. ᑕᐃᒪ ᑕᒡᕘᓇ ᑕᑯᓇᔭᕈᖕᓂ IBC ᐃᒐᓛᖓᒍᑦ ᑕᑯᓇᔭᖅᐳᑦ ᐃᑭᙵᕐᒥᑦ ᐅᖓᓯᒡᓚᒻᒪᕆᒃᑐᒥᑦ ᓂᑉᑕᑦᓯᐊᖅᑎᓪᓗᒍ. ᑕᐃᒪᓕ ᐊᕐᓇᕐᒧᑦ ᐊᖏᓗᐊᙱᑦᑐᒧᑦ ᐃᒻᒪᖄ ᑕᒫᓂ ᓴᓐᓄᑦ ᐅᖓᑎᑦᓯᐊᖓᓂ ᐅᖁᒪᐃᓐᓂᖃᖅᑐᒧᑦ. ᑕᐃᒪᓕ ᐊᔪᕐᓇᖅᑐᐊᓘᔮᕋᔭᖅᑐᒃᓴᐅᔪᑦ. ᓇᐅᕼᐋᒧᑦ ᐱᓱᒐᓱᖕᓂᐊᕐᓗᓂ ᑕᐃᒪᓐᓇᐃᓕᖅᑎᓪᓗᒍ ᐅᑭᐅᒥ. ᐃᓛᓐᓂ ᑕᒫᓂ ᐃᒃᑮᕐᓇᕐᓂᖓ -40-ᐅᓕᖃᑦᑕᕐᒪᑦ ᐊᒻᒪᓗ ᐱᖅᓯᕈᔪᐃᓐᓇᓕᖅᖢᓂ. Susan-ᓕ ᑕᐃᒪ ᑕᒫᓂ 5 feet 3 inches ᑕᒃᑎᒋᔪᖅ. ᑕᐃᒪ ᐃᓕᖕᓂᒃ ᓇᖕᒥᓂᖅ ᑕᑯᓇᔭᕈᖕᓂ ᓲᕐᓗ ᑖᕗᖓ ᐅᖓᓯᓗᐊᙱᑦᑐᒧᑦ ᐱᓱᖕᓂᖓ ᐃᓱᓕᕝᕕᖃᕈᓐᓇᖅᑐᖅ. ᑭᓯᐊᓂᓕ ᑕᐃᒪ ᑕᒡᕙᓂ ᖃᒪᓂᑦᑐᐊᕐᒥ ᐃᓄᖏᑦ ᑕᒡᕘᓇ ᑐᑭᓯᓂᖃᓚᐅᖅᑐᑦ. ᑕᐃᒪ ᓇᒡᓕᖕᓂᕐᒧᑦ ᐊᒃᓱᕈᕐᓂᖃᕐᓗᓂ ᓱᓇᓗᒃᑖᕐᒥᑦ ᐱᐊᓂᖕᓂᖃᕈᓐᓇᖅᑐᖅ. ᐅᖃᕐᓂᖅ ᑲᑉᐱᐊᓱᖕᒪᖔᕐᒪᓗ. ᑲᑉᐱᐊᓱᖕᓂᖃᕐᒪᑦ ᑭᓯᐊᓂ ᑎᒥ ᐊᔪᖅᑕᖕᒪᑦ. ᑲᑉᐱᐊᓱᒍᐊᙱᒃᑲᓗᐊᖅᑐᖓ ᑭᓯᐊᓂ ᐃᓱᒫᓘᑎᒃᓴᕐᓂᒃ ᑎᑭᕕᐅᓱᐊᙱᖦᖢᖓ ᐃᓱᒫᓘᓐᓇᕐᓂᒃ ᐃᓱᒪᑦᑕᐃᓕᕕᐊᖅᑕᕋᒪ. ᒪᓐᓇ ᓂᑉᐸᕆᐊᖃᕐᒪᑦ ᐃᑲᔪᕈᒪᓇᖅ ᐊᔪᖅᓴᖅᑑᑎᑉᑎᖕᓂ ᐃᓄᐃᑦ ᓄᓈᓂ. ᖁᒃᓴᓱᖕᓂᓗᒍᐊᙱᓐᓇᒪᑦ ᐅᖃᕈᐊᙱᑦᑐᖓ ᖁᒃᓴᓱᖕᓂᕋᕐᓗᖓ. ᑕᐃᒪᓕ ᑖᓐᓇ ᐱᓱᖕᓂᕆᔮ ᓇᐅᕼᐋᒧᑦ ᓲᕐᓗ ᐊᖏᓂᖅᐹᖑᔮᕐᒪᑦ ᑖᑉᓯᒪ Susan ᐊᑐᐊᕐᓂᕆᕙᓗᒃᑖᖅᑕᖏᓐᓂᒃ. ᐃᒻᒪᖄ ᐃᓄᐃᑦ ᐃᓱᒪᔪᒃᓴᐅᓚᐅᖅᐳᑦ ᐅᑉᓛᖑᓚᐅᖅᑐᒥ ᑕᐃᑯᖓ ᓇᐅᕼᐋᒧᑦ ᐊᐅᓪᓚᓯᒋᐊᕐᒪᑦ ᐱᓱᒃᖢᓂ. ᓈᒻᒪᖕᓂᐊᕋᓗᐊᖅᐹ, ᐱᐊᓂᖕᓂᐊᕋᓗᐊᖅᐸ. ᐃᓛᓕ ᑖᓐᓇ Susan ᐊᑕᐅᓰᑐᐃᓐᓇᕐᓗᓂ ᑕᐃᒪᙵᑦ ᐃᒡᓗᒥ ᓯᓂᒃᓯᒪᓂᑰᓕᕐᒪᑦ ᐅᑭᐅᒥ ᐊᖑᓇᓱᖃᑕᐅᕙᓕᕋᒥ. ᑕᐃᒪᓕ Susan ᐊᐅᓪᓚᕐᒪᑦ ᐅᑉᓛᖑᓚᐅᖅᑐᒥ ᑕᒡᕙᓂ February 14-ᐅᑎᓪᓗᒍ ᐊᓄᕆᖃᙱᑦᓯᐊᕐᓗᓂ, ᐃᒃᑮᕐᓇᙱᑦᓯᐊᕐᓗᓂ, ᐊᒻᒪᓗ ᓯᓚ ᖃᓱᖓᑦᓯᐊᖅᑑᔭᕐᓗᓂ ᐱᓚᐅᖅᓯᒪᖕᒪᑦ. ᑭᓯᐊᓂ ᓯᑯᒦᓪᓗᓂᓗ ᑕᒪᓐᓇ ᐃᒃᐱᒋᓂᖅ ᖃᓄᖅ ᕿᐊᓱᙳᓂᖅ ᓲᕐᓗ ᑖᒃᑯᓄᖓ Susan ᐃᑲᔪᖅᑎᒋᓂᐊᖅᑕᖏᓐᓄᑦ ᑕᑯᔭᖅᑐᐃᓚᐅᖅᑐᓄᑦ ᐃᒃᐱᖕᓇᓚᐅᕐᒪᑦ. ᐃᓛᓕ ᑕᐃᒪ ᐊᔪᕐᓇᒻᒪᕆᓚᐅᕐᒪᑦ ᓲᕐᓗ ᖁᒡᕕᓕᑦᑕᐃᓐᓇᓱᒃᑲᓗᐊᕐᓗᓂ ᑕᐃᑯᖓ ᓇᐅᕼᐋᒧᑦ ᐱᓱᓯᒋᐊᕐᒪᑦ. ᐊᒻᒪᓗᓕ ᑕᐃᒪᓐᓇ ᐅᑉᓛᖑᓚᐅᖅᑐᒥ ᓲᕐᓗ ᓯᓚᑦᓯᐊᕙᑐᐊᖑᓚᐅᖅᓯᒪᖕᒪᑦ ᑕᐃᑯᖓ ᓇᐅᕼᐋᒧᑦ ᐱᓱᒋᐊᙵᐅᑖᓂ. ᐊᒻᒪᓗ ᐅᓐᓄᐊᖑᓚᐅᖅᑐᒥ ᑕᖕᒫᕋᒥ ᖃᕐᒪᖅᑖᕋᒥ ᐅᓐᓄᑐᐊᕐᒪᑦ ᐱᖅᓯᓕᕐᓗᓂ. ᑖᓐᓇᓗ ᖃᕐᒪᖓ ᐳᒃᑭᓗᐊᕌᕐᔪᖕᒪᑦ ᐊᐳᔾᔭᐅᖅᑲᔭᓚᐅᖅᓯᒪᖕᒪᑦ ᐅᑉᓛᒃᑯᑦ. ᑕᐃᒪᓕ ᑏᓕᐅᕐᓂᐊᓕᕋᒥ ᐅᑉᓛᒃᑯᑦ ᑕᒪᓐᓇ ᐊᐳᑦ ᓂᐊᖅᑯᒥᓄᑦ ᐊᔭᖅᑳᖅᖢᓂᐅᒃ ᑭᓯᐊᓂ ᑏᓕᐅᕈᓐᓇᖅᓯᑦᓯᐊᓚᐅᕐᒪᑦ. ᑭᓯᐊᓂ ᐅᓐᓄᐊᒃᑯᑦ ᐱᖅᓯᓕᒃᑲᓐᓂᖅᑐᖅᑑᓐᓇᕐᒪᑦ ᕿᔪᖕᓂᒃ ᓇᒃᓴᙱᓐᓇᒪ ᖃᕐᒪᕋ ᐊᐳᑎᖃᓕᕐᓂᕋᒥ ᖄᖓᒍᑦ. ᑕᖅᑲᐅᕗᖓ ᐅᕙᒻᓄᑦ. ᑖᒻᓇ ᖃᕐᒪᖅ ᐊᐳᑎᑦᑐᐊᕐᓗ. ᑕᐃᓐᓇ ᐅᕙᒻᓄᑦ ᐊᒃᑐᐊᒥᐊᓕᕐᒪᑕ ᐅᑉᓛᒃ ᑐᐸᕐᒥᕌᖓᒪ ᑕᑯᕙᒃᑲᓗᐊᕐᓗᒍ. ᐅᐊᑦᑕᒋᐊᓪᓗᐊᕕᒃᑲᒪ ᓯᓂᒃᑯᔪᖅ ᐃᓗᐊᓃᖦᖢᖓ ᑕᒃᐱᑯᖓ ᐱᖑᔭᑦᑐᐊᓕᖅᐸᕋ ᑏᓕᐅᕈᐊᕐᓗᖓ. ᑭᓯᐊᓂ ᑕᐃᓐᓇ ᐱᓕᓚᐅᖅᑐᖅ ᐃᓂᑭᑦᑐᓗᐊᓈᖑᑉᓗᓂ ᖃᕐᒪᖅ. ᐃᒥᒃᑐᖅᑑᓚᐅᖅᑐᖅ. ᑕᐃᒪᓕ ᑏᑐᐊᓂᒃᑲᒥ ᐱᓱᒋᐊᒃᑲᓐᓂᓕᓚᐅᕋᕗᑦ ᑕᐃᑯᖓ ᓇᐅᕼᐋᒧᑦ. ᑭᓯᐊᓂ ᓂᑉᑕᑦᓯᐊᙱᓪᓚᐱᓵᕐᒥᖕᒪᑦ ᐊᑕᐅᓰᕐᓗᓂ ᑕᒻᒪᖅᑲᔭᑦᓯᐊᓚᐅᖅᑐᖅ. ᑎᒻᒧᑦ ᓄᓇᒧᑦ ᐱᓱᓗᐊᕌᕐᔪᖕᓂᕋᒥ ᑕᐃᑲᓂ ᓇᐅᕼᐋᑉ ᖃᓂᑖᓂ ᑕᐃᒻᓇ ᑕᓯᖅ ᐊᖐᔪᖅ ᐃᓕᑕᕆᓐᓂᕋᒥᐅᒃ ᑕᐃᒪ ᑖᓐᓇ ᐃᒡᓗᕆᔪᐊᒃᑯᔪᒃ ᓇᓃᒻᒪᖔᑦ ᖃᐅᔨᒪᓕᓚᐅᖅᑖ. ᑖᓐᓇ ᐃᒡᓗᕆᔪᐊᒃᑯᔪᒃ ᑕᒫᓂ ᐃᒻᒪᖄ 5 miles ᐅᖓᓯᖕᓂᖃᕐᒪᑦ ᑖᑉᓱᒪᙵᑦ ᓇᐅᕼᐋᒥᑦ. ᑕᐃᒪᓕ ᐃᒡᓗᕆᔪᐊᒃᑯᓗᒻᒧᐊᓕᓚᐅᕐᒪᑦ ᐅᑉᓗᕈᖅᑎᓪᓗᒍ ᑕᒫᓂ ᓯᑕᒪᓄᐊᓕᖅᑎᓪᓗᒍ. ᑕᐃᒪᓕ ᓴᓇᑦᑕᐃᓕᐊᕈᓯᐅᑉᓗᓂ February 15, 1992-ᖑᑎᓪᓗᒍ. ᑕᐃᒪᓕ ᐃᓱᒪᕕᒐᑐᐊᕆᓕᓚᐅᖅᐹ ᑖᓐᓇ ᓇᐅᕼᐋᖅ ᒪᔪᕐᓗᒍ, ᐊᒻᒪ ᑖᓐᓇ ᐆᒻᒪᑎᙳᐊᑯᓗᒃ ᓴᓇᔭᐅᓚᐅᖅᑐᖅ ᑖᒃᑯᓇᙵᑦ ᐃᓕᓐᓂᐊᖅᑐᓂᑦ ᖃᒪᓂᑦᑐᐊᕐᒥ, ᑖᑉᓱᒪ ᓇᐅᕼᐋᖅ ᖄᖓᓄᑦ ᐃᓕᓗᒍ. ᐃᒫ, ᓯᑕᒪᓄᐊᖅᑎᓪᓗᒍ ᑕᐃᑯᖓ ᐃᒡᓗᕐᔮᓈᒧᑦ ᑎᑭᓐᓇᒪ, ᓴᓇᑦᑕᐃᓕᐅᓕᖅᑎᓪᓗᒍ ᖃᐅᑉᐸᐃᑦ ᓱᒪᓕᖅᖢᖓ ᑕᐃᑯᖓ ᐱᖅᓯᖅᑐᒃᓴᒥᒡᓘᓐᓃᑦ ᓱᒪᓚᐅᙱᓐᓂᕋᒪ. ᐊᖃᒍ ᑕᐃᓐᓇ ᐆᒻᒪᑎᙳᐊᕐᓈᖅ ᓴᓇᔭᐅᓯᒪᓚᐅᖅᑐᖅ ᓇᒃᓴᒻᒫᖅᖢᒍ, ᐅᖓᕙᓅᕈᓯᔭᖅᖢᖓᓗ, ᐊᒻᒪ ᖃᒧᑏᒃᑲ ᐅᖁᒪᐃᓗᐊᕐᓂᐊᖅᑰᒪᓂ ᐊᒥᕐᒥᒃ, ᖃᒧᓯᐅᕐᓂᓗᒃᖢᖓ ᐃᖑᕆᕋᓗ ᖃᒧᓯᐅᖅᖢᒍ. ᐅᑉᓛᒃᑯᑦ ᑕᒫᓂ 9:31-ᖑᖅᑰᖅ ᐊᐅᓪᓚᖅᖢᖓ. 11:22 ᖄᖓᓄᑦ ᑎᑭᓚᐅᖅᑐᖓ. ᓇᐅᕼᐋᕐᓕ ᑕᐃᒪ ᐳᖅᑐᔪᕐᓚᒻᒪᕆᐊᓘᖕᒪᑦ ᒪᔪᕋᓱᖕᓂᐊᖅᖢᒍ ᐊᒻᒪ ᐊᔪᕐᓇᒻᒪᕆᒃᖢᓂ. ᑕᐃᒪ ᒪᔪᕋᓱᖕᓂᐊᖅᖢᒍ ᐊᔪᕐᓇᙱᓐᓂᑐᐊᖓ ᑲᓇᖕᓇᖓᒍᑦ. ᑕᐃᖕᓇᓘᓐᓃᑦ ᒪᔪᖅᓯᕆᐊᙱᕐᓚᒻᒪᕆᖕᒪᑦ. ᑕᐃᒪ ᐅᖃᐅᑎᔭᐅᓚᐅᕋᒪ ᖄᖓᓄᐊᓚᐅᖅᓯᒪᙱᓐᓇᒪᑦᑕᐅᖅ ᐃᓚᖓᒎᖅ ᒪᔪᕐᓂᖅ ᐊᔪᕐᓇᑦᓯᐊᒥᐊᕐᒪᑦ. ᐅᖅᑯᐊᒍᖅᖠᕈᒪ ᒪᔪᕆᐊᖃᕐᓂᕈᒪ ᒪᔪᕈᒫᕋᒪ. ᐅᖅᑯᐊᒍᖅᖠ ᒪᔪᕆᐊᖅᑐᓕᕋᒃᑯ ᐊᐳᑎᒡᔪᐊᓕᒥᐊᑦᑐᓐᓇᒪ ᓯᑐᕋᐅᔭᕐᓇᑦᑐᐊᖅᖢᓂ. ᑕᐃ ᒪᔪᐊᖃᑦᑕᕐᓂᓗᓚᐅᕋᒪ ᑕᒃᐸᐅᖓ ᐃᕿᓐᓈᖅᖢᖓ ᓰᖅᑯᕐᓄᑦ ᑐᑎᒋᐊᖅᐸᒃᖢᖓ ᓯᑐᖅᑲᔭᖅᐸᒃᖢᖓ. ᖃᒧᑎᓐᓈᑯᓘᒡᓗ ᑖᒃᑯᐊ ᓴᓇᓚᐅᒃᑲᒃᑲ ᐃᖑᕆᓗᓱᒃᑳᖓᑉᑯ ᓯᑐᒋᐊᒃᑲᓐᓂᖅᐸᒃᖢᓂ. ᐸᓪᓗᒥᐊᖅᖢᖓ ᑕᒃᐸᐅᖓ ᒪᔪᐊᕐᓂᓗᖃᑦᑕᓕᖅᐳᖅ. ᓇᐅᕼᐋᕐᓕ ᑕᐃᒪ ᑕᒫᓂ ᐳᖅᑐᓂᖃᖅᑐᖅ 300 feet. ᐊᒻᒪᓗ ᐊᕐᓇᕐᒧᑦ ᓂᕈᐊᖅᑕᐅᓂᖃᓚᐅᖅᓯᒪᔪᒧᑦ ᐊᕐᓇᑦᓯᐊᐅᓂᖅᐹᖑᒡᒎᖅ ᓇᓱᖕᓂᐊᖅᖢᑎᒃ ᑕᑲᓇᓂ ᑰᒃᔪᐊᕐᒥ. ᐃᒻᒪᖄ ᐃᓱᒪᓗᐊᓚᐅᙱᑦᑐᒃᓴᐅᔪᖅ ᒪᔪᕋᕋᓱᒍᒫᕐᒪᖔᕐᒥ ᑭᙵᕐᒥ ᑕᐃᒪᓐᓇ ᐳᖅᑐᑎᒋᔪᒥᒃ. ᑕᐃᒪᓕ ᐃᖕᒥᓂᒃ ᑲᑉᐱᐊᓇᖅᑐᒃᑰᖅᑎᒥᐊᖅᖢᓂ ᕿᒻᒥᓂᓗ ᓇᐅᕼᐋᖅ ᑖᒻᓇ ᒪᔪᕋᓚᐅᕐᒪᒍ. ᑕᒪᑐᒥᙵᑦ ᐊᒃᓱᕉᑎᖃᕋᒥ ᑕᒪᒃᑯᐊ ᐊᔪᖅᓴᖅᑐᑦ ᖃᓄᖅ ᐃᑲᔪᕈᑎᒃᓴᒥᒃ ᓴᖅᑭᑦᑎᑦᑎᔪᓐᓇᙱᒻᒪᖔᕐᒥ. ᑕᐃᒪᓕ ᒪᔪᐊᓂᒃᑲᒥᐅᒃ ᖁᕕᐊᓱᓗᐊᒧᑦ ᑖᑉᓱᒪ ᑭᙵᐅᑉ ᖄᖓᓂ ᕿᐊᓕᓚᐅᕐᒪᑦ ᐃᓄᑐᐊᖑᑉᓗᓂ ᓄᓇᐃᓐᓇᕐᒧᑦ. ᖁᕕᐊᓱᒃᔪᐊᓗᐊᒧᑦ ᕿᐊᓚᐅᖅᐳᖓ. ᒪᓐᓇ ᐱᔪᒪᓗᐊᓚᐅᖅᑕᕋ ᓇᓚᐅᑦᓯᑉᓗᓂ. ᖄᖓᓃᑦᓱᖕᓇᖅᓯᓚᐅᕋᒪ ᑖᓐᓇᓗ ᐆᒻᒪᑎᙳᐊᕐᓈᖅ ᑕᑐᖓ ᐃᓄᒃᓱᒻᒧᑦ ᑎᒍᑉᓗᒍ. ᑎᕆᒐᓂᐊᓂᓪᓘᓐᓃᑦ ᓱᓇᒥᐊᓂᒃ ᓂᕐᔪᑎᓂᒃ ᐱᔭᐅᖁᙱᓪᓗᒍ. ᐱᕈᒥᐊᖅᖢᒍ ᓂᑉᑕᒐᔮᓕᖅᑎᓪᓗᒍ. ᑕᐃᒪᓕ ᓇᐅᕼᐋᖅ ᒪᔪᐊᓂᒃᑲᒥᐅᒃ ᐊᒻᒪᓗ ᑖᓐᓇ ᐆᒻᒪᑎᙳᐊᑯᓗᒃ ᐃᓕᐊᓂᒃᑲᒥᐅᒃ ᐃᓄᒃᓱᒃ ᖄᖓᓄᑦ ᓇᓗᓇᐃᒃᑯᑕᐅᓂᐊᕐᒪᑦ ᓇᐅᕼᐋᖅ ᑎᑭᐊᓂᓚᐅᕋᒥᐅᒃ. ᐃᒡᓗᕐᔪᐊᑯᓗᖕᒧᑦ ᐅᑎᓕᓚᐅᕐᒪᑦ ᐊᒻᒪᓗ ᐱᖅᓯᐅᔾᔪᐊᑉᓗᓂ ᐅᑉᓗᑦ ᐱᖓᓱᓂᒃ. ᑕᐃᒪᓕ Susan ᑕᐃᑲᓃᓪᓗᓂ ᐃᒡᓗᕐᔪᐊᑯᓗᖕᒥ ᐱᖅᑐᐃᖅᓯᐊᕆᑉᓗᓂᐅᒃ ᓂᒡᓕᓱᐃᑦᑐᒥᒃ ᐆᓇᖅᓯᑦᑎᒋᐊᖅᖢᓂ ᑎᒍᒋᐊᖅᖢᓂᐅᒃ ᐆᔾᔪᑎᒋᓚᐅᕐᒪᒍ. ᐊᒻᒪᓗ ᑖᓐᓇ ᐃᓱᒫᓘᑎᒋᒋᐊᓚᐅᖅᑕᕋᓗᐊᖓ ᖃᓄᖅ ᐃᒡᓗᓕᒋᐊᕈᒫᕐᒪᖔᕐᒥ ᖃᒪᓂᑦᑐᐊᕐᒧᑦ ᐅᑎᕆᐊᕈᓂ. ᐊᒻᒪᓗ ᐆᓐᓂᕆᓚᐅᖅᑕᒥᓂᒃ ᖃᒪᓂᑦᑐᐊᕐᒧᑦ ᑐᓴᖅᑎᑦᑎᓚᐅᙱᑦᑐᖅ ᐃᓱᒫᓗᖁᔨᙱᓪᓗᓂ. ᑭᓯᐊᓂ ᐅᕙᒃᑯᑦ ᑐᓴᖅᑎᑕᐅᓕᓚᐅᕐᒥᔪᖅ ᐅᐃᓕᐊᒻ ᓄᐊᒎᖅ ᐃᒡᓗᓕᒋᐊᕈᒫᕐᒪᑦ ᓈᐅᓵᑉᓗ ᖃᒪᓂᑦᑑᑉᓗ ᐊᑯᖓᓂ ᕿᑭᖅᑕᑯᓗᖕᒥ ᓯᓂᒃᑕᕐᕕᒃᓵᓂ. ᑕᐃᒪ ᖃᐃᒋᐊᓚᕋᒪ ᓯᓚᑦᓯᐊᖅᑑᒐᓗᐊᖅᓱᓂ ᐃᒃᑭᐊᕐᓇᕐᔪᐊᙱᓪᓗᓂ ᑭᓯᐊᓂ ᑕᒃᓴᖅᑑᔭᑦᑐᐊᖅᓱᓂ ᐊᕗᖓ ᐅᖓᕙᓈᓄᑦ ᑕᐅᑐᖕᓇᙱᒻᒪᑦ ᐊᒻᒪ ᓴᒧᖓ ᐊᐳᑦ ᖃᑯᓗᐊᒧᑦ ᑐᒻᒪᕆᐊᒃᓴᒃᑲᑉᐱᐊᓇᖅᑑᔭᖅᖢᓂ. ᑐᓴᓚᐅᕋᒪ, ᐃᒡᓗᓕᐅᒐᐅᔪᓪᓗᐊᕋᒪᒎᖅ ᑕᒫᓂ ᓇᐅᓵᑉ ᐊᑯᓐᓂᖓᓂ ᖃᒪᓂᑦᑑᑉᓗ ᓯᑯᐃᓐᓇᕐᒥ ᕿᑭᖅᑕᒐᔮᒥ. ᑭᓯᐊᓂ ᑕᐃᓐᓇ ᓇᓂᓱᐊᑦᓯᐊᓗᐊᕈᒃᑲᑉᑯ ᐃᒡᓗ. ᐊᒡᒐᒃᑲᓗ ᐆᓯᒪᑦᑐᐊᖅᖢᑎᒃ ᐱᖕᒪᑕ ᖃᒪᓂᑦᑐᐊᕐᒧᑦ ᐅᖃᖅᑕᐃᓕᒐᒪ ᐆᓚᐅᕋᒪ ᓂᕕᐅᖁᔨᙱᓪᓗᖓ. ᑖᕘᓇ ᖃᒪᓂᑦᑐᐊᑉ ᐊᑭᐊᒍᑦ ᓯᒡᔭᓗᒃᑖᖓ ᐊᑐᖅᖢᒍ. ᑕᒻᒪᖅᑕᐃᓕᒃᑲᕇᒃᑯᑎᒋᓂᓗᒃᖢᒍ. ᑭᓯᐊᓂ ᑕᒪᐅᖓᓴᖅᐸᑦᑐᐊᕋᒪ ᓯᑯᓪᓗᐊᕕᒃᑯᑦ ᐱᓱᒋᐊᖅᑕᓕᓵᕐᓂᓗᓚᐅᕋᒪ. ᑕᒻᒪᔭᕐᓗᖓ ᐱᓱᒍᐊᙱᓐᓇᒪ. ᑕᓐᓇ ᕿᑭᖅᑕᓐᓇᕈᕐᓂᖕᓂᓗᒃᑕᐅᔭᖃᑦᑕᓕᕋᑉᑯ ᕿᒧᒡᔪᖕᓂᒡᓗ ᖃᐅᔨᓴᓕᖅᐸᒃᖢᖓ. ᑭᓯᐊᓂ ᒪᓪᕈᐃᖅᖢᖓ ᐊᒡᓛᑦ ᓄᑦᖃᕐᓗᐊᕕᒃᖢᖓ ᐅᖓᕙᓅᓕᖅᐸᒃᖢᖓ ᑕᒃᑰᒃ. ᑕᐃᓐᓇ ᐃᒡᓗᓕᐅᕆᐊᖅᑐᖅᓯᒪᔪᖅ ᐅᕙᒻᓂᒃ ᕿᓂᖅᑕᖁᑉᓗᒍ ᖄᖏᑦᑐᐊᕈᒫᖅᑰᕋᑉᑯ. ᐃᒡᓗᓕᐅᓪᓚᕐᒥᓗᒎᖅ ᕿᓂᖅᑕᐅᔭᓕᓚᐅᖅᑐᖅ. ᓱᓴᓐᓕ ᑕᐃᒪ ᐅᐱᑦᑐᒻᒪᕆᐅᓚᐅᕐᒪᑦ ᑕᒡᕗᖓ ᐃᒡᓗᒧᐊᕈᓐᓇᓚᐅᕋᒥ ᓂᑉᑕᑦᓯᐊᙱᑎᓪᓗᒍ. ᑖᑉᓱᒪ ᐅᐃᓕᐊᒻ ᓄᐊᑉ ᐃᒡᓗᓕᐊᕆᓚᐅᖅᑖᓄᑦ. ᑕᐃᒪᓕ ᑭᓇᓗᒃᑖᖅᑲᔭᖅ ᐃᑲᔪᓕᓚᐅᕐᒪᑦ ᑖᑉᓱᒥᖓ ᓱᓴᓐᒥᑦ ᑖᓐᓇ ᐱᓱᖕᓂᖓ ᓈᒻᒪᑦᓯᐊᖁᑉᓗᒍ ᓇᐅᓵᒧᑦ. ᑖᒻᓇᓘᓐᓃᑦ ᐅᐃᓕᐊᒻ ᓄᐊ ᒪᓕᒐᓕᐅᖅᑎᓂ ᐃᓚᐅᖃᑕᐅᓚᐅᖅᓯᒪᔪᖅ. ᐊᒻᒪᓗ IBC-ᒃᑯᓐᓂ ᐃᓱᒪᑕᕆᔭᐅᓚᐅᖅᓯᒪᔪᖅ ᑕᒡᕙᓂ ᖃᒪᓂᑦᑐᐊᕐᒥ. ᐃᑲᔪᖃᑕᐅᓕᓚᐅᕐᒪᑦ ᑖᒻᓇ ᓱᓴᓐ ᐱᓱᖕᓂᖓ ᓈᒻᒪᑦᓯᐊᖁᑉᓗᒍ. ᑕᒪᓐᓇ ᐃᒡᓗᓕᐅᕐᓂᕆᓚᐅᖅᑖ ᐱᐅᔫᓚᐅᖅᐳᖅ ᑕᐃᒪ ᐅᓐᓄᐊᖑᓚᐅᖅᑐᒥ ᓱᓴᓐ ᐊᒡᒐᖕᒥᒍᑦ ᐆᓚᐅᕐᒪᑦ ᐊᒻᒪᓗ ᐃᒻᒪᒃᖢᓂ. ᓱᓴᓐᓕ ᑕᐃᒪ ᖁᕕᐊᓱᒃᑐᒻᒪᕆᐅᓚᐅᖅᐳᖅ ᐃᓄᖕᒥᑦ ᑕᑯᓕᑕᐃᓐᓇᕐᒥᒐᒥ ᐊᑯᓂ ᐃᓄᑑᑉᓗᓂ ᐱᓱᒃᑐᑐᖃᐅᓚᐅᖅᖢᓂ ᓄᓇᒥ. ᑕᐃᑯᖓ ᑎᑭᓕᓚᐅᕋᒪ, ᖃᐃᒋᐊᕐᓇᐅᑎᒻᓂ ᑕᒫᓂ ᖃᒪᓂᑦᑑᑉᓗ ᓇᐅᓵᑉᓗ ᐊᑯᓐᕋᓂ. ᖃᓄᕐᓗ ᐱᓱᖕᒪᖔᕐᒪᑦ ᐱᓱᒡᔪᐊᑦᑐᐊᕐᒪᖔᖓ, ᐱᓱᒡᔪᐊᑦᑐᐊᕈᓐᓇᓚᐅᕐᒪᖔᕐᒪᑦ ᑖᕘᓇ ᓯᒡᔭᒃᑰᕋᐅᔭᒥᐊᕋᓗᐊᕋᒪ ᒪᐅᓇ ᑐᕌᓚᐅᕈᒃᑯ ᑎᑭᒃᑲᒃᑑᓪᓗᐊᓚᐅᕋᓗᐊᕋᕋ. ᑭᓯᐊᓂ ᓇᙵᖅᑐᖓ ᑭᖑᒻᒧᑦ ᖃᓄᖅ ᑎᐊᓇ ᐱᓱᒡᔪᐊᕈᓐᓇᓚᐅᕐᓂᕐᒪᖔᕐᒪᑦ ᓯᒡᔭᒥ ᐊᑑᔭᑦᑐᐊᖅᖢᖓ. ᑭᓯᐊᓂ ᐃᓄᒃᓯᓕᕋᒪ ᑭᓱᓐᕆᐅᕋᐅᔭᖃᑦᑖᖅᖢᖓ ᑖᒻᓇ ᐃᓄᒃ ᑕᑯᓕᒐᕋ ᐊᓗᑐᕆᑦᓯᐊᒥᐊᓕᓚᐅᖅᑕᕋ. ᑕᐃᒪ ᐅᓐᓄᐊᖓᓂ ᓱᓴᓐ ᓯᓂᖕᓂᖅ ᐊᔪᕐᓚᒻᒪᕆᓚᐅᖅᑐᖅ ᐅᐃᓕᐊᒻ ᓄᐊᒥᑦ ᐅᖃᖃᑎᖃᓚᐅᖅᑳᖅᖢᓂ ᑕᒫᓂ ᑭᕙᓪᓕᕐᒥᒎᖅ ᖃᐅᔨᒪᔭᐅᑦᓯᐊᓕᕐᒪᑦ ᑖᑉᓱᒥᖓ ᓇᒡᓕᖕᓂᕐᒥᑦ ᐱᓱᖕᓂᖓᓂᒃ. ᑕᐃᒪᓕ ᖃᐅᑐᐃᓐᓇᕐᒪᑦ ᓱᓴᓐ ᐱᓱᒋᐊᓕᓚᐅᖅᐳᖅ ᐊᖏᕐᕋᒧᑦ ᑖᓐᓇ ᖃᒪᓂᑦᑐᐊᖅ ᐅᖓᓯᓗᐊᕈᓐᓃᖅᑐᖅ ᖃᐅᔨᒪᓕᕋᒥᐅᒃ. ᓂᑉᑕᑦᓯᐊᙱᒃᑲᓗᐊᖅᑎᓪᓗᒍᓕ ᑕᐃᒪ ᐱᓱᐃᓐᓇᕆᐊᒥᐊᓚᐅᕋᒥ. ᑖᓐᓇ ᕿᒻᒥᖓᓘᓐᓃᑦ ᓄᖅᑲᖓᓂᖅ ᓲᕐᓗ ᐊᔪᖅᑑᔭᓕᖅᖢᓂ ᐱᓚᐅᕐᒪᑦ ᖃᐅᔨᒪᖃᑕᐅᓕᕋᒥ ᖃᒪᓂᑦᑐᐊᖅ ᐅᖓᓯᓗᐊᕈᓐᓃᕐᒪᑦ. ᑕᐃᒪ ᖃᑯᑎᒃᑯᑦ ᖁᕈᐊᖅᐸᓗᒃᑐᓂᒃ ᑐᓵᕋᑦᑕᓕᓚᐅᕐᒪᑦ ᖃᒪᓂᑦᑑᑉ ᓇᓛᓂ. ᐃᒻᒪᖄ ᐃᓱᒪᒋᔭᐅᓇᓱᒋᓕᖅᖢᓂ, ᑕᒻᒪᕋᓱᒋᔭᐅᓇᓱᒋᓕᖅᖢᓂ. ᖃᐅᔨᑎᑕᐅᓇᓱᓕᕋᓗᐊᖅᑐᖓᓕᖃᐃ ᖃᒪᓂᑦᑐᐊᖅ ᓇᓃᒻᒪᖔᓐᓇᐃ. ᑕᐃᒪᓐᓇ ᐃᓱᒪᑦᑕᓕᓚᐅᕐᒪᑦ Susan. ᑕᐃᒪᓕ ᓂᑦᑕᓚᕿᔾᔫᒥᖕᒪᑦ ᕿᕐᓇᖅᓯᖅᑐᓂ ᓯᑯᒥ ᑕᑯᑦᑕᓕᓚᐅᕐᒪᑦ ᐊᒻᒪᓗ ᐃᓱᒪᑉᓗᓂ ᓱᓇᐅᖕᒪᖔᑕ. ᑕᐃᒪᓕ ᖃᒪᓂᑦᑐᐊᖅ ᖃᓂᒡᓕᕙᓪᓕᐊᓕᕋᒥᐅᒃ ᑕᒪᒃᑯᓂᖓ ᖁᖁᐊᖅᑐᓂᑦ ᐃᓄᐃᓪᓗ ᐃᕆᐊᓛᖅᐸᓗᒃᑐᓂᑦ ᑐᓵᑦᑕᓕᓚᐅᕐᒪᑦ ᑖᒃᑯᐊ ᖁᕕᐊᓱᒃᑐᑦ ᐃᑲᔪᖅᑐᐃᔪᑦ ᓇᐅᓵᕐᒧᑦ ᐱᓱᓚᐅᕐᓂᖓᓂᑦ ᓇᒡᓕᖕᓂᖅᐱᑉᓗᒍ. ᑕᐃᒪᓕ ᑕᒪᑐᒥᖓ ᖃᐅᔨᕙᓪᓕᐊᓕᕋᒥ ᖃᒪᓂᑦᑐᐊᕐᒥᐅᑕᓗᒃᑖᖅᑲᔭᐃᑦ ᓯᑯᒦᑦᑐᑦ ᐸᕐᕆᐊᕆᐊᖅᑐᖅᖢᒍ ᓯᑯᐃᓐᓇᕐᒧᑦ ᓰᖅᑯᖅᑐᖅᖢᓂ ᖁᔭᓕᓕᓚᐅᖅᐳᖅ ᕿᒻᒥᓂᓗ ᖁᔭᓕᖃᑎᒋᑉᓗᓂᐅᒃ. ᑖᒻᓇᓘᓐᓃᑦ ᕿᒻᒥᖓ ᖃᐅᔨᒪᔫᔭᖃᑕᐅᓕᓚᐅᕐᒪᑦ ᑕᒪᑐᒥᖓᑦ ᐱᐊᓂᒃᐸᓪᓕᐊᓕᕋᒥᒃ ᓇᒡᓕᖕᓂᕐᒥᑦ ᐱᑉᓗᑎᒃ ᐱᓱᓚᐅᖅᑑᒃ. ᑭᓯᐊᓂ ᑎᑭᓪᓗᐊᕕᓚᓯᑉᓗᒍ ᖃᒪᓂᑦᑐᐊᖅ ᑕᑯᓐᓇᑦᓯᐊᓕᓵᓚᐅᕐᒪᑦ. ᑭᓯᐊᓂ ᖁᕕᐊᓱᒡᔪᐊᓗᒃ ᐃᒡᒐᖃᕐᒥᒐᒪ ᑕᑉᐱᖕᓂᐅᑎᖕᓂᒃ. ᕿᕐᓂᖅᑐᖅᑑᔮᖅᑐᓂᒃ ᑕᑯᑦᑕᕋᓗᐊᖅᑐᖓ ᓯᑯᒥ. ᐃᖅᑲᐅᒪᓂᓗᒃᑲᓗᐊᕐᒪᑦ ᓱᓇᑦᑑᖕᒪᖔᑕ ᕿᕐᓂᖅᑐᖅᑐᐃᑦ. ᖃᔭᕆᐊᖑᖕᒪᖔᑕᓘᕝᕙ. ᑎᑭᓪᓗᐊᕕᓕᖅᖢᖓ ᐃᓕᑕᖅᓯᕙᓪᓕᐊᓚᐅᕐᒪᑦ ᑎᐊᓇ ᐃᓄᓕᒦᓐᓂᕐᒥᐊᑦᑑᓐᓂᕐᒪᑕ ᓄᓇᒃᑰᕈᑎᑦ ᐱᓕᕆᓐᓂᐅᑎᑦ. ᓱᓇᓗᒃᑖᖅ ᖁᖁᐊᖅᑐᑦ ᐃᕆᐊᓛᖅᐸᓗᒃᑐᑦ ᐸᑦᑖᒃᑐᑦ ᖃᓄᓗᒃᑖᖅ ᑐᓵᓕᒃᑲᒃᑲ. ᑎᐊᓇᒃᔪᐊᑦᑐᐊᖅ ᑕᑯᓂᐊᕐᒪᖔᕐᒪ ᐃᓱᒪᙱᖦᖢᖓ. ᐊᖁᕕᑉᓗᖓ ᕿᒻᒥᓈᕋ ᖁᔭᓕᖃᑎᒋᒥᐊᓕᒐᕋ ᑕᒃᑰᒃ. ᑎᑭᓐᓂᐊᓕᖅᑐᒍ ᖁᕕᐊᓱᓐᓈᖅᖢᓂ ᖃᐅᔨᒪᔪᓐᓈᖑᔮᓕᑦᓯᐊᖅᖢᓂ. ᑕᐃᒪᓕ ᐅᑉᓗᓂᑦ ᐱᖓᓱᓂᑦ ᐊᕐᕕᓂᓕᖕᓂᓪᓗ Susan ᐃᓄᑑᔪᑐᖃᐅᓚᐅᖅᖢᓂ ᐃᓄᖕᓂᒃ ᑕᑯᓕᕋᒥ ᐃᓄᖕᓄᐊᕆᐊᒃᓴᖅ ᓲᕐᓗ ᑲᑉᐱᐊᓱᒃᑑᔭᓕᓚᐅᕐᒪᑦ. ᑕᐃᒪᓐᓇ ᐊᒥᓲᑎᒋᔪᓂᑦ ᑕᑯᓂᐊᕋᓱᒋᓇᓂ ᓯᑯᒦᑦᑐᓂᑦ ᖁᕕᐊᓲᑎᖃᖅᖢᑎᒃ ᓂᐅᕝᕕᐅᖅᑐᑦ. ᑕᐃᒪᓕ ᐱᓱᒃᖢᓂ ᑕᐃᑯᖓ ᑎᑭᓴᖅᑐᖅᐸᓪᓕᐊᓕᕋᒥᒋᑦ ᐅᖓᓯᒃᖢᓂᒋᑦ ᑕᐃᒪ ᑕᒡᕘᓇ ᖃᐅᔨᓂᖃᓚᐅᖅᑐᖅ ᖃᒪᓂᑦᑐᐊᕐᒥᐅᑦ ᐊᑕᐅᓯᙳᖅᑐᑦ. ᐃᓚᖏᓪᓗ ᖁᕕᐊᓱᒧᑦ ᕿᐊᔪᑦ. ᑕᐃᒪᓕ ᐱᓱᖕᓂᕆᓚᐅᖅᑖᓂᑦ ᑖᑉᓱᒪ Susan ᓇᐅᓵᕐᒧᑦ ᑖᑉᓱᒥᖓ ᓇᒡᓕᖕᓂᕐᒥᑦ ᐱᔾᔪᑎᖃᖅᖢᓂ ᐊᔪᖅᓴᖅᑐᓂᑦ. ᓲᕐᓗ ᐃᓄᐃᑦ ᐊᒥᓱᑦ ᑕᒡᕘᓇ ᑐᑭᓯᓂᖃᓕᓚᐅᕐᒪᑕ ᖃᓄᖅ ᑕᒪᓐᓇ ᓇᒡᓕᖕᓂᖅ ᑐᑭᖃᒻᒪᕆᖕᒪᖔᑦ. ᐃᓄᒃᑐᐃᓪᓘᓐᓃᑦ ᐅᕐᓂᒋᐊᒃᓴᖅ ᑲᑉᐱᐊᒋᔫᔭᓕᖅᖢᒋᑦ. ᖃᓄᖅ ᖁᕕᐊᓱᒃᑐᑦ. ᓇᙵᕐᓇᖅᑐᖅ ᖃᒪᓂᑦᑐᐊᕐᒥᐅᑦ. ᖃᒪᓂᑦᑐᐊᕐᒥᐅᑦ ᐊᑕᐅᓯᙳᑦᓯᐊᓚᐅᖅᑐᑦ. ᐊᑕᐅᓯᙳᖅᑐᑦ. ᐊᒥᓱᕐᔪᐊᖑᓯᖅᑐᓚᐅᖅᑐᑦ ᓯᑯᒥ. ᐊᑕᐅᓯᙳᑦᓯᐊᖅᑐᑎᒃ ᐊᒥᓱᓪᓗᒎᖅ ᕿᐊᔪᑦ. ᖃᓄᖅ ᐅᒥᖓ ᓇᒡᓕᖕᓂᕐᒥᒃ ᑐᑭᓯᒡᔪᐊᖅᐹᓪᓕᖅᑐᑦ. ᑕᐃᒪ ᓯᕗᓪᓕᖅᐸᐅᑉᓗᓂ Susan-ᒥᑦ ᑎᑭᑦᑎᔭᖅᑐᓚᐅᖅᑐᖅ ᑖᒻᓇ mayor-ᒋᔭᐅᔪᖅ ᖃᒪᓂᑦᑐᐊᕐᒥ David ᑕᒍᕐᓈᖅ. ᐊᒻᒪᓗ ᐊᓈᓈᑕᓗ ᓄᑕᕋᖏᑦᑕᓗ ᐃᓚᖏᑦᑕᓗ ᓯᕗᓪᓕᖅᐸᐅᖃᑕᐅᑉᓗᑎᒃ ᑎᑭᑦᑕᖅᑐᖃᑕᐅᓚᐅᖅᐸᖓᑦ. ᖁᕕᐊᓱᒻᒪᕆᓚᐅᖅᑐᑦ ᑖᒃᑯᐊ ᑲᑎᔾᔪᑎᓕᑕᐃᓐᓇᕐᒥᒐᒥᒃ ᐅᑉᓗᑦ ᐊᒥᓱᐊᓗᐃᑦ ᐃᓄᑑᔪᑐᖃᐅᓚᐅᖅᖢᓂ Susan ᑕᐅᕙᓂ ᓄᓇᐃᓐᓇᕐᒥ ᐃᒃᑮᕐᓇᕐᔪᐊᖅᑎᓪᓗᒍ. ᑎᓯᑎᑦᑎᒻᒪᖔᕐᒪ ᐃᓱᒪᓗᐊᙱᓚᐅᕋᓗᐊᖅᖢᖓ ᓇᒡᓕᖕᓂᕉᖅ. ᐊᒃᓱᕈᙱᐅᔭᒥᐊᕐᓇᙱᒻᒪᑦ ᐊᒃᓱᕈᑦᑐᐊᕐᓗᓂᒎᖅ ᑭᓯᐊᓂ ᓇᒡᓕᒍᓱᒃᑐᓂᒃ ᐱᔭᕆᐊᖃᕐᓇᕐᒪᑦ. ᑕᒪᑦᓱᒥᖓ ᐃᒃᐱᒍᓱᒃᑐᑦ ᐊᒥᓱᙳᓚᐅᕐᓇᒪᑕ. ᖃᓄᖅ ᓇᒡᓕᒍᓱᒃᐹᓪᓕᕆᐊᖃᕐᓇᕐᒥᒃ ᑐᑭᓯᓂᕋᖅᑐᑦ ᐊᒥᓲᓚᐅᖅᑐᑦ. ᐱᐊᓂᒡᕕᒃᓴᑦᑎᓐᓂᑦ ᑎᑭᑕᐅᕌᓂᖕᒥᒐᑉᑕ, ᐃᒃᐸᒃᓵᒍ ᑕᑯᔪᒫᕆᕙᑉᓯ. ᐅᓐᓄᒃ ᓯᓂᑦᑎᐊᕐᓂᐊᖅᐳᓯ, ᑕᒡᕙᐅᕗᓯ. So many things to write about. Sometimes the question is, how do I write all the words I need to say? Should I lie or should I write about the times that I was right in telling you the world has really changed? Help me out, please, Lord. Oh, make me understand just who I am and where I am going. Help me out, please.